ᑭᖑᐊᒍᑦ ᐊᑕᐅᙳᒻ ᐱᓗᐊᖅᑕᐃᑦ ᐃᓄᐃᑦ 17-ᖑᔪᑦ ᑎᓕᑉᓗᒋᑦ ᒪᓕᒐᓕᐅᕐᓗᑎᒃ ᐃᒡᓗᓕᖕᓄᑦ ᐊᑉᑯᑎᒋᓂᐊᖅᑕᒥᓄᑦ ᐅᑲᐅᑎᔭᐃᑦ ᑲᑎᓯᕕᒃ ᐊᖓᔪᐊᒃ ᓴᕙᖅᑐᒃᓴᓪᓕ ᐃᑭᑦᑐᒐᓗᐃᑦ. ᑲᑎᓯᕕᐅᑉ ᐊᑕᓂᖓ ᑐᑭᐊᒡᕕᒋᓗᓯᐅᒃ ᓴᕙᖅᑎᑦ ᑎᓕᒃᓱᕐᓗᒋᑦ ᑲᑎᓯᕕᒥᓄᑦ. ᐊᐅᓚᒋᑦᓯ ᒪᓂᒃᓴᒡᕕᒃᓴᒥᒃ, ᐳᒃᓴᒥᒃ, ᑲᒥᐅᑎᒃᓴᒥᒡᓗ ᓇᒃᓴᖅᑕᐃᓕᕙᒡᓗᓯ. ᓇᓪᓕᐊᓄᑦ ᐃᒡᓗᒧᑦ ᐃᑎᒐᐃᒍᕝᕕ ᓯᕗᓪᓕᕐᒥ ᐅᒃᑲᒡᓗᓯ ᐃᓄᐃᑦ ᓴᒪᓂ ᓈᒻᒪᖅᐸᔪᕗᑦ. ᓇᒎᔪᒻ ᐃᒡᓗᐊᓂ ᑕᓪᕙᓂᓯᒪᓪᓗᓯ ᓂᒋᕙᒡᓗᓯ ᐃᒥᒡᓗᓯᓗ ᓱᒥᒃᑐᓂᔮᓯ. ᓴᕙᖅᑎᑦ ᐊᑭᓕᐅᓯᐊᖅᑐᖅᓴᐅᒻᒪᑦ ᓄᖅᑲᖅᐸᒡᓗᓯ ᐃᒡᓗᒥ ᐊᑕᐅᓯᕐᒥ. ᐃᒡᓗᒃᑲᒡᕕᖕᒧᑦ ᑎᑭᒍᕝᕕ ᐳᓛᖅᐹᓯ ᓱᒥᒃᑐᓂᐹᓯ ᓂᒋᐊᖅᑐᖅᐸᒡᓗᓯ. ᐋᓐᓂᐊᖅᑐᑦ ᓇᒎᓯᑉᑲᒡᓗᒋᑦ ᐅᒃᑲᒡᕕᒋᓗᒋᑦ ᐃᒫᑐᑦ. ᑳᑎᒻ ᐊᑕᐅᙳᕕᐊ ᐃᓕᑉᐱᖕᓄᑦ ᑲᒡᓕᓕᖅᑐᖅ. ᐋᓯᓂ ᐃᒡᓗᒃᑲᒡᕕᖕᒥ ᐳᓛᖅᑕᐃᓕᔭᐅᒍᕝᕕ ᓯᐅᒐᐃᑦ ᑲᒥᑉᐱᖕᓂᒃ ᑎᓕᑎᒋᕗᑦ ᓇᐅᓇᐃᒃᑯᑕᖅᑐᑦ. ᑖᑉᑯᓄᖓ ᑳᑎᒻ ᐊᑕᐅᙳᕕᐊ ᑲᒡᓕᓕᖅᑐᒐᓗᐊᖅ. ᐅᒃᑲᐅᑎᒋᕝᕕ ᐅᒃᑐᕕᐅᑉ ᐅᑉᓗᐊ ᑎᑭᑦᐸᑦ COVID-19-ᖑᔪᖅ ᐃᒡᓗᒃᑲᒡᕕᖕᒥᐅᓄᑦ ᓴᑕᒥᐅᓂᒃ, ᐅᒃᑐᕕᐅᑉ ᐅᑉᓗᐊ ᑕᐃᒥᐅᓄᑦ ᓴᐃᑕᒥᐅᓄᓪᓗ ᐃᖅᓯᓇᐃᒃᑭᐊᖁᙴᔪᖅ ᐃᓕᑉᐱᖕᓂᒃ. ᐃᓕᑉᐱᑕᐅᒃ ᑲᑉᐱᐊᓂᐊᒥᐅᑦ ᕿᓚᐅᒻᒧᑦ ᑲᖓᑕᖅᓯᒪᔪᓯ, ᓂᐹᑎᖅᑲᒡᕕᖕᒧᑦ ᐊᒃᑲᐅᑎᔭᐅᓱᙴᔪᓯ, ᑭᐊᓕᑲ ᑐᓵᒍᒥᓯ ᑖᑉᑯᒪ ᑐᓴᔭᖓᑕᐅᒃ, ᑭᐊᓕᑲ ᐃᓚᒋᒍᒥᓯ ᐃᓕᑉᐱᒃ ᐃᓚᒋᓃᑦᑕᖓ, ᐃᓚᒋᓃᑦᑯᒥᖓ ᐃᓛ ᐃᓕᓐᓃᐱᐊᖅᑖᑎᓕᔨᒐ. ᑎᓕᔭᐅᔪᑦ ᐅᑕᒐᒥᒃ 70 ᑯᕕᐊᓱᒃᐱᐊᖅᑐᑦ ᐅᖃᖅᓱᑎᒃ ᐊᑕᓂᒃ ᐊᒋᐅᖅᑐᒡᓘᓐᓃᑦ ᑐᓵᕕᒋᕙᕌᑎᒍᑦ ᐊᑎᖕᓂ. ᒌᓴᓯᒻ ᐅᖃᐅᑎᔭᐃᑦ, ᓰᑕᓐ ᐃᐅᒃᑲᕐᒪᑦ ᕿᓚᕐᒥᒃ ᖃᐅᓪᓗᒃᑐᑦ ᑕᐅᑐᒃᑕᕋ ᐅᕙᖓ. ᐃᓛ ᓴᑯᒋᒃᑎᑕᕝᕕ ᓂᒥᕆᐊᒃ ᐃᖅᓯᓇᖅᑐᓪᓗ ᑐᑎᖁᑉᓗᒋᑦ ᐊᑭᒐᑉᐱᖕᓂᒃ ᑕᒪᐃᓐᓂᒃ ᐋᓐᓂᖅᑕᐅᓕᒥᐊᖅᑐᓯ. ᐊᒋᐅᖅᑐᓪᓗ ᑐᓵᕕᒋᒫᓯ ᐊᓕᓱᒃᑕᐃᓪᓗᓯ, ᐊᓕᐊᓇᖅᑭᐊᖅ ᐃᓛ ᐊᑎᓯ ᑎᑎᕋᖅᓯᒪᖕᒪᑕ ᕿᓚᕐᒥ. ᑕᑉᑯᒪᓂ ᒌᓴᔅ ᐊᓂᖕᓂᒃᑯᓐᓄᒃᑯᔪᒃᑯᑦ ᑯᕕᐊᑕᖅᐱᐊᖅᑐᖅ ᐅᖃᖅᓱᓂ, ᑯᔭᒋᒋᑉᑭᑦ ᐊᖑᑎᒐ, ᓵᑉᑯᐊ ᐃᔨᒃᑎᓯᒪᒐᑉᑭᑦ ᐃᓱᒪᑐᔪᓂᒃ ᐃᓕᓯᒪᔪᓂᓪᓗ ᓇᐅᓇᔭᖅᓯᒪᑉᓗᒋᑦ ᓄᑕᕋᖅᑐᑦ ᐃᑦᑐᒧᑦ ᑭᓯᒥ. ᑕᐃᒪ ᐃᓱᒪᒐᕕᑦ ᐊᖑᑎᒪ ᑐᓂᕙᒃᑕᖓ ᑕᒪᐃᓂᒃ, ᐊᖑᑖᑕ ᐃᕐᓂᐊ ᑮᓇᐅᒻᒪᖔᑦ ᐃᓄᐃᑦ ᐃᓕᓯᒪᖕᓃᑦᑐᑦ ᐊᖑᑕ ᑭᓯᒥ, ᑕᐃᒪ ᐃᕐᓂᒐ ᐃᓕᓯᒪᔪᖅ ᐊᖑᒥᓂᑦᑕᐅᖅ. ᑕᓪᕕᐊ ᒌᓴᔅ ᒪᓕᒎᑎᒥᓄᑦ ᐅᑲᓪᓚᒃᑐᖅ, ᑯᕕᐊᓱᒋᑦᓯ ᑕᐅᑐᒃᑲᕝᕕ ᑕᑯᔭᑉᐱᖕᓂᒃ. ᐅᖃᐅᑎᒋᕝᕕ ᓇᓚᐅᑦᑕᐃᑦ ᐊᒥᓱᑦ ᑕᑯᔭᑉᐱᖕᓂᒃ ᑕᑯᔪᒪᕙᒃᑐᑦ ᑕᐅᑐᖕᓂᒃᑲᓗᐊᖅᓱᑎᒃ ᑐᓵᓂᒃᓯᑉᓗᑎᒡᓗ. ᐱᒃᑯᓯᓕᐅᖅᑎ ᐆᒃᑐᒍᒪᑉᓗᒍ ᒌᓴᔅ ᐅᖃᖅᑐᖅ, ᐃᓕᓴᐅᔩ, ᖃᓄᕐᒥᒃ ᐱᓂᐊᖅᑐᖅᓴᐅᕕᒃ ᐃᓅᓯᕐᒥᒃ ᐱᖃᖁᑉᓗᖓ? ᑭᐅᔭ ᐱᖅᑯᔭᐃᓂᒃ ᖃᓄᖅ ᑕᐃᒍᒃᐱᑦ? ᐅᖃᖅᑐᖅ, ᑳᑎᓐ ᐊᑕᓂᒃ ᓇᒍᒋᐊᖃᕆᐊᑦ ᐆᒪᑎᖕᓂᒃ, ᓂᐹᑎᖕᓂᒃ, ᐃᓱᒪᑎᖕᓂᒃ, ᓄᐊᖅᑳᑎᓪᓗ ᓇᒍᒋᐊᖃᕆᐊᑦ ᐃᓕᒃᑐᑦ. ᒌᓴᓯᒻ ᐅᑲᓪᓚᐅᑎᔮ, ᑭᐅᔭᒋᒃᐱᐊᖅᑐᑎᑦ ᑕᐃᒪᐃᓕᐅᒍᕕᑦ ᐃᓄᔪᒫᖅᑐᑎᑦ. ᐱᒃᑯᓯᓕᐅᖅᑎ ᑲᖑᓱᒃᑕᐃᓕᒐᒥ ᑭᐅᔭ, ᑭᓇ ᓄᐊᖅᑳᑎᒋᓂᐊᖅᑭᒎᖅ? ᒌᓴᔅ ᑭᐅᔪᖅ ᐃᓄᒃ ᔩᕈᓴᓚᒥᑦ ᐊᑕᓕᖅᑐᖅ ᔭᕆᑯᒧᑦ ᐹᒃᑕᐅᔪᖅ ᑯᑭᔪᒃᑐᓂᒃ. ᑖᒃᑯᐊ ᐊᓄᒑᓂᔭᒃᑖᑦ ᑭᖅᑐᖅᑯᒍ ᑭᒪᒃᑖᖅ ᑖᒻᓇ ᑐᑯᔾᔪᑭᓕᖅᑎᑐᑦ ᐃᓕᑉᓗᒍ. ᐊᖓᔪᕕᒃᐸᒃᔪᐊᒃᑯᑦ ᐃᓚᖓ ᐱᓱᒃᓱᓂ ᑕᑯᒐᒥ ᐊᔪᖃᖅᑐᒥᒃ ᐊᕿᐊᒍᑦ ᐊᑉᑯᓴᐃᓐᓇᖅᑐᖅ. ᑕᐃᒫᑐᑦ ᓕᕙᐃᒥᐅᑕᖅ ᑎᑭᓐᓇᒥ ᑕᐅᑐᐃᓐᓇᖅᑯᒍ ᐊᑉᑯᓴᐃᓐᓇᖅᑐᖅ ᐊᕿᐊᒍᑦ ᓄᖅᑲᖅᓯᒪᐃᑦᑐᒥᒃ. ᓴᒪᕆᐊᒥᐅᑕᒡᓕ ᐊᐅᓪᓚᖅᓱᓂ ᐊᑉᑯᓴᖅᑕ ᑕᑯᒐᒥᐅᒃ ᓇᓪᓕᒋᔮ ᐅᐸᖅᑯᒍ. ᑭᓪᓕᑦ ᒪᑐᖃᖅᑐᖅᑕᐃᑦ ᐅᖁᖃᖅᑯᒋᑦ, ᑕᓪᕙ ᑲᓐᒥᒃᐸᒻᒥᓄᑦ ᐃᓕᒐᒥᐅᒃ ᐊᐅᓪᓚᐅᑎᐊ ᓯᓂᒃᑕᒡᕕᖕᒧᑦ ᒧᓇᒋᑉᓗᒍᓗ. ᐊᑲᐅᒐᐅᒪᓐ ᓯᓂᒃᑕᒡᕕᓕᖕᒧᑦ ᒪᓂᓂᒃ ᑐᓂᓯᔪᖅ ᐅᖃᖅᓱᓂ, ᒧᓇᒋᒎᖅ, ᐊᕙᖁᒪᔪᒥᒃ ᐊᑐᒡᒍᕕᑦ ᖃᐃᒃᑭᒃᑯᒪ ᐊᑭᓕᖕᓂᐊᖅᑕᒋᑦ ᑕᒪᐃᓂᒃ. ᑕᑉᑯᓇᖓ ᐱᖓᓱᓂᒃ ᓇᓪᓕᐊᑕ ᓇᐅᒃᑳᑎᒋᕙᐅᒃ ᐹᒃᑕᐅᓯᒪᔪᖅ ᑯᑭᔪᒃᑐᓂᒃ. ᐅᖃᖅᑐᖅ ᑕᕝᕘᒪ ᓇᓪᓕᒋᔮ, ᒌᓴᓯᒻ ᐅᖃᐅᑎᔮ, ᑕᑭ ᐊᐃᒋᐊᒋᑦ, ᐊᔨᑯᑖᓂᒃ ᑕᐃᒪᐃᓕᕙᒡᓗᑎᑦ. ᑕᑉᑯᓗ ᐊᐅᓪᓚᒥᒐᒥᒃ ᒌᓴᓯᒻ ᐃᒡᓗᒃᑲᒡᓗᐊᓃᑦᑐᖅ ᑎᑭᑦᑕ. ᐊᖕᓇᒻᓗ ᒫᑕ ᐳᓚᖅᑯᔭ ᒌᓴᔅ ᐃᒡᓗᒥᓄᑦ. ᒫᑕᒻ ᓄᖅᑲᖅ ᒫᕆ ᐃᒃᓯᕙᐃᓐᓇᖅᑐᖅ ᒌᓴᓯᒻ ᓴᖓᓂ ᐃᓕᓴᐅᔾᔪᑕᐃᓄᑦ ᓇᓚᒍᒪᑉᓗᓂ. ᒫᑕᓕ ᑭᕝᒑᖅᑐᖅᐸᓪᓛᕌᒥ ᐃᓱᒪᓗᒃᑐᖅ, ᐅᐸᒐᒥᐅᒃ ᒌᓴᔅ ᐅᖃᖅᑐᖅ, ᐊᑕᓂᒃ, ᓄᒃᑲᒪ ᐃᑲᔪᖕᓃᒻᒪᖓ ᓈᒻᒪᖕᓇᓱᒋᕕᐅᒃ? ᐃᑲᔪᒎᖅ ᐅᕙᒻᓂᒃ. ᒌᓴᔅ ᑭᐅᔪᒐᓗᐊᖅ, ᒫᑕ, ᒫᑕ, ᐃᓱᒪᓗᑎᒋᔭᑎᑦ ᐊᒥᓱᑦ, ᐊᑕᐅᓯᕐᒥᒃ ᓄᒡᒎᔪᒐᓗᐊᖅ, ᒫᕆ ᓇᒍᒃᑭᐊᒥᒃ ᐱᔪᒪᒐᒥ, ᐱᑕᐃᓕᐊᔪᒃᓴᐅᓃᑦ ᐱᐊᖅᑐᒐᓗᐊᖅ.